ꓪꓴ-ꓢ ꓐꓰ ꓪꓽ ꓡꓯꓽ ꓘꓳˍ ꓟ ꓠꓲꓹ ꓠꓴˍ ꓟ ꓬꓲꓼ ꓤ ꓠꓬꓲ ꓤ ꓐꓴ ꓣꓳꓽ ꓠꓬ ꓪꓴ-ꓢ ꓔꓯ ꓫꓱꓸˍ ꓟ ꓠꓬ ꓫꓱꓸ ꓤ ꓗꓴˍ ꓟ ꓠꓴ ꓠꓲꓹ ꓗꓴˍ ꓟ ꓥꓴ꓿ ꓮ ꓡꓲꓳ ꓐꓯ ꓠꓬ ꓪꓴ-ꓢ ꓠꓬ ꓠꓴ ꓠꓲꓹ ꓥ ꓡꓳ꓿ ꓖꓳ ꓡꓱ ꓠꓬꓲ ꓣꓳꓽˍ ꓟꓲ ꓪꓴ-ꓢ ꓔꓯ ꓫꓱꓸˍ ꓟ ꓠꓬ ꓠꓲꓹ ꓠꓴ ꓗꓴˍ ꓟ ꓠꓲꓹ ꓟ ꓙꓳˍ ꓟ ꓑꓶꓸ ꓓꓴ ꓥꓴ꓿ ꓠꓬꓲꓸ ꓠꓬꓲ ꓢꓲꓽ ꓫꓬ ꯊꓳ ꓶ ꓥ ꓟ ꓬꓳ-ꓦ ꯊꓳ ꓶ 9 ꓕꓱ 1 ꓝꓲꓸ ꓗꓪ ꓐꓰ 41 ꓝꓲꓸ ꓗꓪ ꓢꓲ ꓒꓽ ꓬꓰ-ꓢꓴ ꓙꓲ-ꓢꓴ ꓠꓬ ꓦꓵꓻ ꓡ ꓟ ꓕꓲ ꓙꓵꓹ ꓕꓯˍ ꓡꓰ ꓟꓬ ꓢꓶꓽ ꓠꓬꓲ ꓟꓽ ꓟꓳꓻ ꓢꓴ ꓡꓽ ꓞꓳ ꓕꓲ ꓣꓳ ꓔꓯ ꓟꓬ ꓢꓶꓽ ꓡꓳꓸ ꓟꓳꓻ ꓠꓹ ꓟ ꓐꓱ ꓶ ꓫꓬꓹ ꓖꓶˍ ꓟ ꓟꓸ ꓟꓲ ꓣꓳꓽ ꓑ ꓙꓽ ꓗꓷ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓠꓴ ꓠꓲꓹ ꓥ ꓟ ꓑꓶꓸ ꓓꓴ ꓬꓲ ꓮ ꓡꓲ ꓗꓪ ꓙꓰˍ ꓟꓲ ꓠꓴ ꓠꓲꓹ ꓥꓳꓽ ꓫ ꓕꓱˍ ꓡꓳ꓿ ꓮꓸ ꓫꓵ ꓬꓰˍ ꓟꓲ ꓠꓴ ꓠꓲꓹ ꓟꓲꓽ ꓬꓰˍ ꓡꓳ꓿ ꓬꓲ ꓠꓬ ꓮꓽ ꓘꓶꓹ ꓛꓲ ꓫꓱꓸ ꓤ ꓗꓴˍ ꓢꓴ ꓥ ꓡꓳ꓿ ꓬꓲ ꓟꓲꓽ ꓙꓬ ꓗꓪ ꓟꓳꓻˍ ꓟ ꓠꓻ ꓫꓵꓽ ꓠꓻ ꓙꓵꓽ ꓔꓯ ꓥ ꓟꓲ ꓫꓬꓹ ꓖꓶ ꓢꓴ ꓥ ꓡꓳ꓿ ꓟꓸ ꓖꓶ ꓑꓱꓺ ꓖꓶ ꓢꓴ ꓥ ꓡꓳ꓿ ꓕꓲ ꓣꓳ ꓔꓯˍ ꓟꓲ ꓟꓽ ꓡꓳ ꓒꓲꓹ ꓗꓷ꓿ ꓖꓳ ꓡꓱ ꓥ ꓟꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓢꓲ ꓒꓽ ꓬꓰ-ꓢꓴ ꓙꓲ-ꓢꓴ ꓔꓯ ꓙꓲˍ ꓟ ꓟꓽ ꓟꓳꓻ꓿ ꓮ ꓕꓯˍ ꓟꓲ ꓝꓴꓲ ꓧꓪ ꓡꓳ꓿ ꓢꓲ ꓒꓽ ꓬꓰ-ꓢꓴ ꓙꓲ-ꓢꓴ ꓠꓬ ꓫꓱꓸ ꓤˍ ꓟ ꓟꓲꓽ ꓬꓰˍ ꓥ ꓟꓲ ꓬꓲ ꓪꓽ ꓠꓬ ꓟꓽ ꓟꓳꓻ꓿ ꓣꓳꓽ ꓥ ꓟꓲ ꓫꓱꓸ ꓤˍ ꓟ ꓠꓲꓹ ꓟ ꓟꓽ ꓙꓳˍ ꓕꓯ ꓠꓴ ꓠꓲꓹ ꓟꓽ ꓙꓳˍ ꓕꓯ ꓙꓲˍ ꓟ ꓟꓳꓻ ꓟꓽ ꓘꓴꓽˍ ꓕꓯ ꓠꓬ ꓪꓴ-ꓢ ꓔꓯ ꓟꓽ ꓫꓱꓹ ꓙꓰꓳ꓿ ꓪꓴ-ꓢ ꓐꓰ ꓟꓽ ꓪꓽ ꓡꓯꓽ ꓧꓳ ꓙꓰˍ ꓟ ꓥ ꓡꓳ꓿ ꓪꓴ-ꓢ ꓤ ꓠꓱ ꓤ ꓐꓰ ꓣꓳꓽ ꓠꓬ ꓐꓯ ꓓꓴ ꓟꓽ ꓙꓳˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓟꓲ ꓠꓯ ꓕꓱ ꓟ ꓗꓪ ꓠꓱꓸ ꓐꓯꓼ ꓮꓸ ꓫꓵ ꓜꓶꓽ ꓤˍ ꓟꓲ ꓬꓲ ꓟꓽ ꓗꓴꓸˍ ꓟ ꓠꓱꓸ ꓐꓯꓼ ꓢꓴ ꓔꓯ ꓫꓱꓸ ꓤ ꓗꓴˍ ꓟ ꓠꓴ ꓠꓲꓹ ꓗꓴˍ ꓟ ꓠꓲꓹ ꓟ ꓔꓯ ꓣꓳꓽ ꓠꓲꓹ ꓟ ꓘꓴꓽ ꓗꓪ ꓗꓶꓽ ꓔ ꓢꓲ ꓠꓬꓲ ꓠꓴ ꓠꓲꓹ ꓟꓲꓽ ꓬꓰ ꓠꓹ ꓟ ꓐꓱ ꓶ ꓣꓳꓽ ꓢꓯꓼ ꓕꓴ ꓙꓰ ꓡꓯ꓿ ꓕꓱ ꓟ ꓠꓬ ꓣꓳꓽ ꓔꓯ ꓪꓴ-ꓢ ꓐꓰ ꓫꓱꓹ ꓡꓰ ꓝꓲˍ ꓟ ꓪꓽ ꓡꓰ ꓝꓲˍ ꓟ ꓥ ꓡꓳ꓿ ꓠꓴ ꓠꓲꓹ ꓟꓲꓽ ꓣꓱꓽ ꓢꓯꓼ ꓕꓴ ꓙꓰ ꓡꓯ꓿ ꓮꓽ ꓙꓵ ꓢꓴ ꓔꓯ ꓮꓽ ꓘꓶꓻ ꓫꓸ ꓟꓳ ꓪ꓿